ꓧꓪ ꓧꓪ ꓕꓱ ꓕꓲ ꓙꓵꓹ ꓫꓸ ꓢꓴ ꓟꓶ ꓢꓴˍ ꓐꓰ ꓫꓸ ꓕꓱ ꓟ ꓙꓵꓽ ꓗꓪ ꓠꓬ ꓗꓴꓷꓼ ꓐꓰ ꓗꓴꓷꓼ ꓔꓯ ꓙꓵꓽ ꓚꓱꓹ ꓐꓯˍ ꓟ ꓘꓴ ꓜꓲ ꓞꓳ ꓡꓰ ꓟꓸ ꓖꓶ ꓡ ꓟ ꓚꓱꓹ ꓔꓯ ꓣꓳꓽ ꓠ ꓠꓹ ꓓꓴ ꓬꓰ ꓡꓯ꓿ ꓘꓴ ꓜꓲ ꓞꓳ ꓡꓰ ꓞꓳ ꓙꓳ ꓢꓯꓸ ꓔꓬ ꓚꓱꓹ ꓟꓸ ꓖꓶ ꓡ ꓟ ꓗꓪ ꓠꓬ ꓗꓴꓷꓼ ꓐꓰ ꓗꓴꓷꓼ ꓔꓯ ꓙꓵꓽ ꓚꓱꓹ ꓐꓯˍ ꓟ ꓠꓬ ꓪꓴ-ꓢ ꓗꓪ ꓐꓰ ꓡꓻˍ ꓟ ꓐꓰ ꓕꓱ ꓡꓰ ꓟꓸ ꓖꓶ ꓡ ꓡꓳ꓿ ꓕꓱ ꓟ ꓮꓽ ꓙꓵ ꓬꓲ ꓚꓰ ꓚꓳꓹ ꓠꓬ ꓪꓴ-ꓢ ꓥ ꓡꓳ꓿ ꓗꓴꓷꓼ ꓔꓯ ꓙꓵꓽ ꓚꓱꓹ ꓐꓯˍ ꓟ ꓬꓲ ꓚꓰ ꓬꓲ ꓪꓴꓸ ꓠꓬ ꓪꓴ-ꓢ ꓡꓰ ꓟꓲ ꓠꓯ ꓔꓯ ꓓꓽ ꓪꓴꓸ ꓚꓰꓼ ꓔ ꓕꓯ ꓡꓰ ꓪꓴ-ꓢ ꓬꓲ ꓚꓲ ꓛꓬ ꓮꓸ ꓓꓯꓹ ꓐꓰ ꓬꓲ ꓪꓽ ꓔꓯ ꓡꓯꓼ ꓙꓱ ꓔ ꓟ ꓪ ꓙꓲꓽ ꓪꓽ ꓕꓲ ꓟ ꓥ ꓡꓳ꓿ ꓬꓲ ꓚꓰ ꓬꓲ ꓪꓴꓸ ꓕꓶ 1 ꓕꓱ 15 ꓝꓲꓸ ꓗꓪ ꓐꓱ ꓔꓯ ꓡꓳꓸ ꓙ ꓠꓹ ꓟ ꓬꓲ ꓧꓳꓽ ꓧꓪꓽ ꓪꓴ-ꓢ ꓡꓰ ꓡ ꓞꓳ ꓖꓳ ꓟ ꓔꓯ ꓬꓲ ꓓꓰꓽ ꓐꓱ ꓗꓪ ꓔꓬ ꓝꓲˍ ꓡꓳ ꓐꓰ ꓕꓱ ꓡꓱ ꓐꓯ ꓔ ꓡꓳ꓿ ꓕꓱ ꓟ ꓢꓲꓽ ꓫꓬ ꓕꓶ ꓝꓲꓸ ꓗꓪ ꓪꓴ-ꓢ ꓠꓬ ꓟꓲ ꓠꓯ ꓞꓳ ꓤ ꓔꓯ ꓙꓵꓽ ꓠꓹ ꓟ ꓙꓵꓽ ꓪ ꓡꓯꓼ ꓙꓱˍ ꓟ ꓚꓱꓹ ꓢꓷꓸ ꓡꓰ ꓝꓲˍ ꓟ ꓥ ꓡꓳ꓿ ꓙꓵꓽ ꓠꓹ ꓟ ꓙꓵꓽ ꓪ ꓠꓬ ꓢꓲꓽ ꓫꓬ ꓟ ꓐꓰ ꓬꓲ ꓒꓵꓽ ꓐꓯ ꓞꓰꓹ ꓟꓽ ꓓ ꓟ ꓥ ꓢꓲ ꓢꓲ ꓡꓲ ꓟ ꓐꓰ ꓪꓴꓽ ꓡ ꓟꓴ ꓡ ꓠꓹ ꓟ ꓮ ꓕꓯ ꓥ ꓟꓲ ꓬꓰ ꓠ ꓗꓹ ꓡꓳ꓿ ꓚꓲ ꓛꓬ ꓞꓲꓼ ꓔꓯ ꓚꓲ ꓛꓬ ꓕꓲ ꓦꓲ ꓡ ꓞꓳ ꓢꓲ ꓡꓲ ꓟ ꓙꓳ ꓠꓹ ꓟ ꓘꓹ ꓖꓳ ꓡꓳ ꓛꓳꓽˍ ꓐꓰ ꓢꓲ ꓜꓲ ꓡꓳ ꓜꓲ ꓮꓽ ꓙꓵ ꓔꓯ ꓢꓲ ꓡꓲ ꓟ ꓙꓳ ꓠ ꓞꓳ ꓜꓴꓻ ꓞꓳ ꓟꓯꓼ ꓔꓯ ꓞꓳ ꓘꓹ ꓔꓯ ꓗꓴꓷꓼ ꓔꓯ ꓢꓲ ꓡꓲ ꓟ ꓪꓴꓽ ꓡ ꓟꓴ ꓡ ꓠꓹ ꓟ ꓐꓱ ꓶ ꓚꓲ ꓛꓬ ꓑꓯꓹ ꓟꓶˍ ꓟ ꓙꓵꓽ ꓪ ꓔꓯ ꓮꓽ ꓙꓵ ꓐꓰ ꓣꓱꓽ ꓠꓹ ꓟ ꓬꓳ ꓚꓬ ꓡꓳ꓿ ꓖꓳ ꓟ ꓪꓴꓸ ꓠꓬꓲ ꓠꓲ ꓙꓵꓽ ꓪ ꓔꓯ ꓟꓽ ꓣꓳ ꓟꓽ ꓔꓱꓹ ꓟ ꓚꓱꓹ ꓗꓪ ꓣꓱꓽˍ ꓠꓬ ꓢꓲ ꓡꓲ ꓟ ꓐꓰ ꓪꓴꓽ ꓡ ꓟꓴ ꓡ ꓓꓴ ꓐꓲ ꓡꓰˍ ꓥꓳ꓿ ꓔꓲ ꓒ ꓪꓸ ꓔꓲ ꓬꓳ-ꓦ 23 ꓡꓰ ꓮ ꓡꓲ ꓐꓯˍ ꓥ ꓐꓯˍ ꓠꓬ ꓗꓴꓷꓼ ꓙꓵꓽ ꓠꓹ ꓟ ꓙꓵꓽ ꓪ ꓐꓯˍ ꓟ ꓠꓬ ꓪꓴ-ꓢ ꓙꓵꓽ ꓪ ꓗꓪ ꓐꓰ ꓫꓱꓸ ꓡ ꓟ ꓥ ꓡꓳ꓿ ꓖꓳ ꓡꓱ ꓥ ꓟꓲ ꓙꓵꓽ ꓪ ꓮꓽ ꓙꓵ ꓠꓬ ꓪꓴ-ꓢ ꓗꓪ ꓐꓰ ꓟꓽ ꓥ꓿ ꓪꓴ-ꓢ ꓬꓲ ꓙꓽ ꓜꓲꓼ ꓠꓲꓹ ꓢꓷꓸ ꓠꓲꓹ ꓗꓪ ꓚꓳ ꓞꓳ ꓤ ꓔꓯ ꓬꓲꓻ ꓙ ꓔ ꓙˍ ꓟ ꓕꓲ ꓣꓳ ꓛꓳꓽ ꓕꓲ ꓣꓳ ꓐꓱ ꓡꓯꓽ ꓧꓪ ꓟ ꓕꓲ ꓡꓱ ꓫꓵꓽ ꓔꓱꓹ ꓚꓵˍ ꓟ ꓙꓵꓽ ꓪ ꓥ ꓕꓯꓽ ꓢꓲ ꓪꓴ-ꓢ ꓗꓪ ꓐꓰ ꓡꓻˍ ꓟ ꓥ ꓡꓳ꓿ ꓗꓴꓷꓼ ꓔꓯ ꓙꓵꓽ ꓠꓹ ꓟ ꓙꓵꓽ ꓪ ꓑꓯꓹ ꓟꓶ ꓢꓴ ꓠꓬ ꓑ ꓫꓬꓼ ꓮꓽ ꓙꓵ ꓬꓲ ꓛꓲ ꓥ ꓡꓳ꓿ ꓖꓳ ꓟ ꓪꓴꓸ ꓠꓬꓲ ꓠꓯ ꓪꓴ-ꓢ ꓠꓲꓹ ꓡꓶꓽ ꓡꓰ ꓐꓰ ꓟꓽ ꓥ ꓠꓬ ꓚꓲ ꓛꓬ ꓐꓰ ꓶ ꓓꓰꓽ ꓓꓵꓽ ꓙˍ ꓟ ꓚꓲ ꓛꓬ ꓠꓲꓹ ꓫꓵˍ ꓟ ꓡꓰ ꓐꓰ ꓙꓲˍ ꓠꓬ ꓑ ꓫꓵꓽ ꓐꓰ ꓶ ꓙꓲˍ ꓟ ꓙꓵꓽ ꓪ ꓟꓽ ꓒꓬꓱꓼ ꓡ꓿ ꓔꓱꓹ ꓔꓱꓹ ꓐꓯ ꓥꓴ ꓐꓯ ꓠꓬ ꓗꓴꓷꓼ ꓗꓪ ꓐꓰ ꓙꓲˍ ꓟ ꓔꓯ ꓘꓳꓹ ꓣꓴ ꓢꓴ ꓠꓬ ꓪꓴ-ꓢ ꓙꓵꓽ ꓪ ꓔꓯ ꓠ ꓠꓹ ꓢꓴ ꓘꓳꓹ ꓣꓴ ꓢꓴ ꓥ ꓡꓳ꓿ ꓖꓳ ꓡꓱ ꓪꓴ-ꓢ ꓔꓯ ꓒꓵꓽ ꓗꓹ ꓬꓰ ꓢꓲ ꓘꓳꓹ ꓣꓴ ꓠ ꓠꓹ ꓔ ꓢꓴ ꓠꓬ ꓚꓲ ꓛꓬ ꓟꓬꓱ ꓓꓳꓽ ꓟꓽ ꓐꓬ ꓡꓰ ꓟꓽ ꓠꓱꓸ ꓡꓰ꓿ ꓪꓴ-ꓢ ꓡꓰ ꓙꓲˍ ꓟ ꓔꓯ ꓘꓳꓹ ꓣꓴˍ ꓟ ꓛꓳˍ ꓟ ꓑꓶꓸ ꓓꓴ ꓠꓲ ꓚꓲ ꓛꓬ ꓟꓬꓱ ꓓꓳꓽ ꓟꓬꓽ ꓠꓬꓲ ꓙꓳ ꓡ ꓟ ꓥ ꓢꓲ ꓟꓬꓽ ꓠꓬꓲ ꓟꓲ ꓓꓳꓽ ꓙꓳˍ ꓟ ꓞꓳ ꓤ ꓒꓬꓱꓼ ꓡ ꓡꓳ ꓐꓰ ꓟꓸ ꓖꓶ ꓡ ꓡꓳ꓿ ꓖꓳ ꓟ ꓑꓶꓸ ꓓꓴ ꓠꓲ ꓗꓴꓷꓼ ꓓꓯ ꓙꓵꓽ ꓢꓴ ꓐꓴ ꓠꓬ ꓪꓴ-ꓢ ꓠꓯꓸꓼ ꓗꓪ ꓐꓰ ꓑꓯꓹ ꓟꓶˍ ꓟ ꓙꓵꓽ ꓪ ꓔꓯ ꓮꓽ ꓔꓳ ꓒꓰꓽ ꓗꓸ ꓟ ꓟꓽ ꓬꓰ ꓬꓰ ꓟꓽ ꓔꓱꓹˍ ꓟ ꓔꓯ ꓬꓰˍ ꓠꓬ ꓝꓴꓲ ꓓꓽ ꓟ ꓓꓰꓽ ꓡꓰˍ ꓥꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿